ꓬꓲꓼ ꓤ ꓠꓬꓲ ꓤ ꓐꓴ ꓣꓳ ꓗꓳ ꓡꓳ ꓗꓪ ꓞꓳ ꓤ ꓠꓬ ꓕꓲ ꓫꓵꓽ ꓫꓵꓽ ꓗꓪ ꓐꓰ ꓫꓵꓻ ꓕꓯ ꓔꓯ ꓥꓳꓽ ꓐꓯ ꓠꓬ ꓟꓳꓻ ꓓꓳ ꓙꓱ ꓢꓲ ꓠꓬꓲ ꓫꓵꓻ ꓕꓯ ꓡꓳꓽ ꓓꓴ ꓧꓳꓽ ꓢꓲ ꓟꓲ ꓛꓬ ꓘꓪꓽ ꓢꓲ ꓫꓵꓻ ꓕꓯ ꓥ ꓠꓬ ꓬꓲ ꓙ ꓙꓵꓽ ꓡ ꓬꓲ ꓙ ꓐꓴ ꓬꓲ ꓢꓲ ꓫꓵꓻ ꓕꓯ ꓕꓱ ꓡꓱ ꓫꓵꓽ ꓐ ꓙꓽ ꓕꓯ ꓕꓱ ꓟ ꓠꓬ ꓬꓲ ꓝꓴꓲ ꓑꓶꓸ ꓓꓴ ꓬꓲ ꓢꓸ ꓙꓵꓽ ꓫꓵꓽ ꓥ ꓡꓳ꓿ ꓬꓲ ꓫꓴ ꓪꓸ ꓡꓳ ꓐꓰ ꓢ ꓢ ꓡꓰ ꓓꓵꓽ ꓙꓽ ꓢꓴ ꓟꓲ ꓙꓳˍ ꓡꓳ꓿ ꓕꓱ ꓡꓱ ꓓꓵꓽ ꓙꓽˍ ꓟ ꓠꓬ ꓟꓽ ꓙꓳ ꓐꓰ ꓐꓯˍ ꓟ ꓢꓸ ꓠꓯ ꓠꓽ ꓦꓬꓼ ꓠꓬꓲ ꓗꓪ ꓢꓲꓽ ꓫꓬ ꓕꓳ ꓶ ꓗꓪ ꓣꓳ ꓐ ꓙꓽˍ ꓡꓳ꓿ ꓢꓸ ꓠꓯ ꓠꓬ ꓙ ꓝꓲꓸ ꓧꓪꓽ ꓝꓲꓸ ꓦꓬꓼ ꓠꓬꓲ ꓢ ꓠꓽ ꓕꓲ ꓠꓽ ꓟ ꓢꓲ ꓪꓽ ꓦꓬꓼ ꓠꓬꓲ ꓥ ꓡꓳ꓿ ꓡꓴꓽ ꓘꓹ ꓕꓳ ꓶ 13 ꓕꓱ 1 ꓝꓲꓸ ꓗꓪ ꓐꓰ 9 ꓝꓲꓸ ꓣꓳ ꓐ ꓙꓽˍ ꓡꓳ꓿ ꓢꓲꓽ ꓒ ꓑꓲ-ꓡ-ꓔꓴ ꓪ ꓔꓲ ꓠꓬ ꓬꓲ ꓠꓲꓽ ꓔꓯ ꓞꓳ ꓔꓲꓸˍ ꓟ ꓘꓴꓽ ꓗꓪ ꓖ-ꓡꓲ-ꓡꓲ ꓟꓵꓽ ꓕꓲ ꓐꓱ ꓔꓯ ꓫꓵꓼ ꓢꓲ ꓠꓬꓲ ꓬꓲ ꓫꓵꓽ ꓠꓬ ꓕꓱ ꓡꓱ ꓐꓰ ꓞꓳ ꓔꓲꓸˍ ꓡꓳ ꓐꓰ ꓬꓲ ꓓꓳꓽ ꓟ ꓢꓲ ꓒꓽ ꓬꓰ-ꓢꓴ ꓔꓬ ꓗꓪ ꓐ ꓙꓽ ꓙꓰˍ ꓡꓳ꓿ ꓢꓲ ꓒꓽ ꓬꓰ-ꓢꓴ ꓠꓬ ꓬꓲ ꓪꓽ ꓔꓯ ꓠ ꓠꓬꓲ ꓘꓶꓽ ꓠ ꓠꓬꓲˍ ꓡꓳ꓿ ꓢꓲꓽ ꓒ ꓑꓲ-ꓡ-ꓔꓴ ꓫꓵꓼ ꓗꓷ ꓟ ꓗꓪ ꓐꓰ ꓫꓵꓻ ꓢꓴ ꓠꓬ ꓠꓱꓸ ꓑꓯꓼ ꓕꓯꓽ ꓢꓲ ꓗꓪ ꓝꓴꓲ ꓙꓳˍ ꓡꓳ ꓐꓰ ꓠꓴ ꓪꓽ ꓓꓵꓽ ꓙꓽˍ ꓡ ꓐꓰ ꓬꓲ ꓪꓽ ꓔꓯ ꓠ ꓠꓬꓲˍ ꓡꓳ꓿ ꓕꓱ ꓟ ꓠꓬ ꓟꓽ ꓥ꓿ ꓠꓴ ꓪꓽ ꓥ ꓟꓲ ꓓꓵꓽ ꓙꓽ ꓒꓳꓹ ꓡ ꓟ ꓟꓽ ꓙꓳ꓾ ꓠꓲꓹ ꓟ ꓒꓳꓹ ꓡꓶꓸ ꓟ ꓟꓽ ꓙꓳ ꓠꓬ ꓠꓴ ꓪꓽ ꓥ ꓟꓲ ꓕꓱ ꓟ ꓕꓯꓽ ꓢꓲ ꓢꓸ ꓙꓵˍ ꓥꓳ ꓐꓰ ꓢꓲ ꓒꓽ ꓬꓰ-ꓢꓴ ꓒꓳꓹ ꓖꓶˍ ꓡꓳ꓿ ꓕꓱ ꓟ ꓡꓰ ꓐꓰ ꓢꓲ-ꓡꓳ ꓟꓵꓽ ꓔꓳꓹ ꓤꓲ ꓐꓱꓽ ꓙꓰˍ ꓟ ꓗꓪ ꓐꓰ ꓞꓳ ꓤ 18 ꓣꓳ ꓫꓳꓼ꓿ ꓕꓱ 18 ꓣꓳ ꓠꓬ ꓠꓱꓸ ꓐꓯꓼ ꓕꓯꓽ ꓢꓲ ꓗꓪ ꓝꓴꓲ ꓙꓳˍ ꓡ ꓐꓰ ꓢꓲ ꓒꓽ ꓬꓰ-ꓢꓴ ꓠ ꓠꓬꓲˍ ꓡꓳ꓿ ꓟꓽ ꓙꓳ꓿ ꓠꓴ ꓪꓽ ꓥ ꓟꓲ ꓓꓵꓽ ꓙꓽ ꓟꓽ ꓒꓳꓹ ꓡ ꓕꓯ ꓕꓱ ꓟ ꓕꓯꓽ ꓢꓲ ꓢꓸ ꓙꓵˍ ꓥꓳ ꓐꓰ ꓢꓲ ꓒꓽ ꓬꓰ-ꓢꓴ ꓐꓯ ꓖꓶˍ ꓡꓳ꓿ ꓟꓸ ꓟꓲ ꓕꓱ ꓟ ꓣꓳ ꓔꓯ ꓢꓲ ꓒꓽ ꓬꓰ-ꓢꓴ ꓐꓯ ꓖꓶ ꓠꓲꓹ ꓫꓵˍ ꓟ ꓠꓬ ꓣꓳ ꓔꓯ ꓓꓵꓽ ꓙꓽ ꓒꓳꓹ ꓡ ꓠꓹ ꓟ ꓢꓴ ꓫꓵꓽ ꓪꓴꓽ ꓔꓯ ꓡꓳꓸ ꓢꓲ ꓠꓬꓲ ꓙ ꓟꓳ ꓘꓹ ꓟ ꓢꓲ ꓟꓽ ꓞꓲ ꓕꓲ ꓫꓵꓽ ꓫꓵꓽ ꓕꓱ ꓡꓱ ꓐꓰ ꓢꓸ ꓙꓵ ꓟꓴꓽ ꓙꓱ ꓓꓴ ꓔꓳꓹ ꓜꓳꓽ ꓡ ꓕꓯ ꓣꓳ ꓐꓱ ꓶ ꓓꓵꓽ ꓙꓽ ꓓꓴ ꓔꓳꓹ ꓜꓳꓽ ꓡ ꓕꓯ ꓣꓳ ꓠꓲꓹ ꓟ ꓒꓳꓹ ꓡꓶꓸ ꓗꓴꓸ ꓠꓹ ꓟ ꓣꓳ ꓔꓯ ꓟꓳꓸ ꓖꓶˍ ꓡꓳ꓿ ꓖꓳ ꓡꓱ ꓠꓬꓲ ꓟꓸ ꓟꓲ ꓔꓯ ꓣꓳ ꓡꓯꓼ ꓫꓵ ꓵ ꓠꓬꓲˍ ꓕꓯ ꓢꓲ ꓒꓽ ꓬꓰ-ꓢꓴ ꓠꓬ ꓔꓯ ꓥꓳꓽ ꓕꓲ ꓟ ꓐꓰ ꓣꓳ ꓔꓯ ꓐꓯ ꓟꓳꓸ ꓖꓶ ꓡ ꓡꓳ꓿ ꓮ ꓡꓲ ꓫꓵꓽ ꓔꓯ ꓥꓳꓽ ꓥ ꓐꓯ ꓠꓬ ꓐꓱ ꓕꓲ ꓐꓱ ꓙꓳ ꓗꓪ ꓘꓶꓽ ꓞꓲꓼ ꓜꓲ ꓔꓶ ꓔ ꓡꓳ꓿ ꓘꓶꓽ ꓞꓲꓼ ꓜꓲ ꓖꓳ ꓟ ꓠꓬ ꓬꓲ ꓢꓲꓽ ꓟꓽ ꓓꓵꓽ ꓓꓵꓽ ꓓ ꓡꓳ꓿ ꓖꓳ ꓡꓱ ꓠꓬꓲ ꓬꓲ ꓢꓲ ꓒꓽ ꓠꓬ ꓘꓶꓽ ꓞꓲꓼ ꓜꓲ ꓖꓳ ꓟ ꓧꓶꓹ ꓑ ꓠꓹ ꓟ ꓐꓱ ꓶ ꓐꓱ ꓡꓳꓸ ꓢꓴ ꓔꓯ ꓐꓯ ꓖꓶˍ ꓡꓳ꓿ ꓖꓳ ꓡꓱ ꓐꓯ ꓥ ꓟꓲ ꓐꓱ ꓡꓳꓸ ꓢꓴ ꓠꓬ ꓕꓽ ꓘꓶꓸ ꓢꓲ ꓬꓲ ꓪꓽ ꓔꓯ ꓥꓪ ꓡꓰ ꓕꓲ ꓕꓲ ꓘꓶꓸ ꓟ ꓟꓲ ꓠꓯ ꓗꓪꓹ ꓢꓴ ꓖꓶ꓾ ꓠꓱꓸ ꓦꓱꓽ ꓗꓪꓹ ꓢꓴ ꓖꓶ꓾ ꓩꓲ ꓧꓳꓽ ꓖꓶ꓾ ꓞꓲ ꓧꓳꓽ ꓖꓶ ꓬꓰˍ ꓥꓳ꓿ ꓠꓸ ꓦꓬꓼ ꓠꓬ ꓬꓲ ꓢꓲꓽ ꓓꓱꓼ ꓡ ꓗꓴꓸ ꓠꓬ ꓜꓲꓻ ꓡꓳ ꓐꓰ ꓐꓯ ꓖꓶˍ ꓟ ꓢꓲꓽ ꓫꓬ ꓕꓳ ꓶ ꓥ ꓡꓳ꓿ ꓕꓱ ꓡꓱ ꓐꓰ ꓢꓲ ꓒꓽ ꓬꓰ-ꓢꓴ ꓐꓯ ꓟꓴ ꓖꓶ ꓡ ꓟ ꓠꓬ ꓢꓲ ꓒꓽ ꓬꓰ-ꓢꓴ ꓬꓲ ꓠꓲꓹ ꓟ ꓪꓴ-ꓢ ꓠꓲꓹ ꓟ ꓔꓯ ꓣꓳ ꓫꓬꓽ ꓫꓬꓽ ꓡꓰ ꓡꓳꓸ ꓟꓳˍ ꓡꓳ꓿ ꓮꓸ ꓫꓵ ꓥ ꓡ ꓐꓯ ꓠꓬ ꓪꓴ-ꓢ ꓠꓬ divine justice ꓐꓯˍ ꓟ ꓙꓰ divine mercy ꓐꓯˍ ꓟ ꓠꓬꓲꓽ ꓫꓵꓽ ꓙꓳˍ ꓟ ꓣꓳ ꓡꓳꓸ ꓟꓳˍ ꓡꓳ꓿ Divine justice ꓐꓯˍ ꓟ ꓠꓬ ꓪꓴ-ꓢ ꓠꓬ ꓔꓱꓹ ꓜꓳꓽˍ ꓡꓳ꓿ ꓬꓲ ꓠꓬ ꓔꓱꓹ ꓜꓳꓽˍ ꓟ ꓑꓶꓸ ꓓꓴ ꓮꓸ ꓫꓵ ꓔꓯ ꓥ ꓟꓲ ꓔꓱꓹ ꓔꓱꓹ ꓜꓳꓽ ꓜꓳꓽ ꓓꓴ ꓬꓰ ꓠꓲꓹ ꓫꓵˍ ꓡꓳ꓿ ꓖꓳ ꓡꓱ ꓠꓬꓲ ꓬꓲ ꓢꓶꓽ ꓟꓽ ꓓꓱꓼ ꓟ ꓘꓶꓽ ꓢꓶꓽ ꓜꓲ ꓔꓯ ꓬꓲ ꓘꓶꓻ ꓠꓲꓹ ꓫꓵˍ ꓡꓳ꓿ ꓖꓳ ꓡꓱ ꓐꓯ ꓥ ꓟꓲ ꓕꓲ ꓒꓳꓹ ꓗꓪ ꓐꓱ ꓡꓳꓸ ꓢꓴ ꓠꓬ ꓬꓲ ꓔꓯ ꓕꓽ ꓘꓶꓻ ꓢꓲꓽ ꓐꓯˍ ꓟ ꓥ ꓟꓲ ꓪꓴ-ꓢ ꓥ ꓡꓳ꓿ ꓢꓲ ꓒꓽ ꓬꓰ-ꓢꓴ ꓠꓲꓹ ꓟ ꓠꓯꓸꓼ ꓗꓪ ꓪꓴ-ꓢ ꓠꓲꓹ ꓟ ꓠꓯꓸꓼ ꓗꓪ divine mercy ꓐꓰ divine justice ꓐꓯˍ ꓟ ꓕꓱ ꓡꓱ ꓐꓰ ꓠꓬꓲꓽ ꓫꓵꓽ ꓓꓻˍ ꓡꓳ꓿ ꓕꓲ ꓛꓱꓽ ꓟ ꓠꓬ ꓔꓱꓹ ꓔꓱꓹ ꓜꓳꓽ ꓜꓳꓽ ꓬꓰ ꓡꓳ꓿ ꓕꓲ ꓛꓱꓽ ꓟ ꓠꓬ ꓫꓱꓸ ꓤ ꓡꓳ꓿ ꓖꓳ ꓡꓱ ꓠꓬꓲ ꓣꓳ ꓔꓯ ꓟꓳꓸ ꓖꓶ ꓡ ꓟ ꓠꓬ ꓮ ꓟꓶ ꓚ ꓝꓲꓸ ꓧꓪꓽ ꓝꓲꓸ ꓦꓬꓼ ꓠꓬꓲ ꓠꓬ ꓣꓳ ꓬꓲ ꓢꓶꓽ ꓓꓱꓼ ꓠꓹ ꓟ ꓐꓱ ꓶ ꓫꓬꓼ ꓕꓵꓼ ꓠꓹ ꓟ ꓥ ꓡꓳ꓿ ꓮ ꓟꓶ ꓙ ꓝꓲꓸ ꓧꓪꓽ ꓝꓲꓸ ꓦꓬꓼ ꓠꓬꓲ ꓗꓪ ꓣꓳ ꓪꓽ ꓘꓴˍ ꓟ ꓗꓪ ꓐꓰ ꓙ ꓝꓲꓸ ꓧꓪꓽ ꓝꓲꓸˍ ꓟ ꓗꓪ ꓐꓰ ꓒꓴ ꓫꓵꓻ ꓤ ꓓꓴˍ ꓟ ꓗꓪ ꓐꓰ ꓣꓳ ꓠꓬ ꓣꓳ ꓙꓵꓻ ꓠꓲꓹ ꓢꓲ ꓜꓲ ꓔꓯ ꓬꓲꓻ ꓙ ꓧꓳꓽ ꓖꓶ ꓩꓲꓸ ꓧꓳꓽ ꓖꓶ ꓬꓰ ꓔꓬ ꓟ ꓥ ꓡꓳ꓿ ꓬꓲ ꓢꓶꓽ ꓓꓱꓼ ꓡ ꓔꓬ ꓟ ꓣꓳ ꓫꓬꓼ ꓕꓵꓼ ꓠꓹ ꓟ ꓥ ꓡꓳ꓿ ꓪꓴ-ꓢ ꓠꓬ ꓠꓲꓹ ꓟ ꓫꓵ ꓢꓴ ꓥ ꓡꓳ꓿ ꓕꓲ ꓞꓲꓼ ꓠꓲꓹ ꓟ ꓫꓵ ꓢꓴ ꓥ ꓡꓳ꓿ ꓖꓳ ꓡꓱ ꓐꓯ ꓥ ꓟꓲ ꓬꓲ ꓠꓲꓹ ꓟ ꓫꓵˍ ꓟ ꓔꓯ ꓠꓬ ꓣꓳ ꓮꓽ ꓔꓳ ꓔꓳ ꓟꓽ ꓬꓰ ꓠꓹ ꓟ ꓬꓳꓸ ꓚꓰꓼˍ ꓡꓳ꓿ ꓚꓲ ꓛꓬ ꓢꓴ ꓒꓳ-ꓡꓳ ꓡꓰ 2 ꓘꓳ-ꓡꓳ ꓕꓱ ꓕꓳ ꓶ 6 ꓕꓱ 2 ꓝꓲꓸ ꓗꓪ ꓮ ꓟꓶ ꓠꓬ ꓣꓳ ꓛꓰꓽ ꓦꓬꓼ ꓠꓬꓲ ꓥ ꓡꓳ꓿ ꓚꓬꓴ ꓟꓶ ꓟ ꓦꓬꓼ ꓠꓬꓲ ꓥ ꓡꓳ꓿ ꓮꓽ ꓙꓵ ꓗꓹ ꓞꓲ ꓡꓯꓼ ꓐꓰ ꓐꓯ ꓔ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓖꓶ ꓔ ꓟ ꓬꓲ ꓙꓵꓹ ꓪꓴ-ꓢ ꓡꓰ ꓣꓳ ꓔꓯ ꓢꓲ ꓚꓰ ꓔ ꓟ ꓬꓲ ꓙꓵꓹ ꓕꓱ ꓕꓲ ꓑꓹ ꓗꓪ ꓣꓳ ꓠꓬ ꓝꓲꓸ ꓞꓲꓼ ꓠꓲꓹ ꓟ ꓒꓳꓹ ꓡꓶꓸ ꓖꓶ ꓢꓲ ꓠꓬꓲ ꓣꓳ ꓠꓲꓹ ꓟ ꓔꓯ ꓪꓴ-ꓢ ꓔꓯ ꓟꓳꓸ ꓛꓱꓹ ꓔꓴ ꓢꓲ ꓠꓬꓲ ꓕꓲ ꓠꓬꓲ ꓕꓲ ꓠꓬꓲ ꓞꓳ ꓙꓳˍ ꓟ ꓦꓬꓼ ꓠꓬꓲ ꓗꓪ ꓣꓳ ꓙꓵꓻ ꓠꓲꓹ ꓞꓲꓹ ꓝꓲ ꓥ ꓟ ꓣꓳ ꓦ ꓐꓱ ꓶ ꓥ ꓟ ꓣꓳ ꓙꓵꓻ ꓠꓲꓹ ꓔꓯ ꓕꓲ ꓠꓬꓲ ꓕꓲ ꓠꓬꓲ ꓪꓽ ꓘꓴˍ ꓟ ꓗꓪ ꓐꓰ ꓝꓮꓲ ꓙ ꓝꓲꓸ ꓧꓪꓽ ꓝꓲꓸ ꓟ ꓗꓪ ꓐꓰ ꓕꓱ ꓡꓱ ꓐꓰ ꓗꓪꓽ ꓫꓵꓼ ꓢꓲ ꓠꓬꓲ ꓪꓴ-ꓢ ꓟꓲꓽ ꓙꓬ ꓗꓪ ꓣꓳ ꓞꓳ ꓙꓳ ꓙꓰ ꓡꓯ ꓮꓽ ꓙꓵ ꓢꓳ ꓫꓬꓼ ꓕꓵꓼ ꓙꓰ ꓡꓯ ꓢꓸ ꓟꓳ꓿